ꓕꓲ ꓟꓴ ꓡꓰ ꓕꓲ ꓟꓴ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓝꓮꓲ ꓔꓯ ꓧꓶ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓟ ꓠꓬ ꓫꓱꓸ ꓤ ꓠꓲꓹ ꓙꓳˍ ꓟ ꓞꓳ ꓡꓱ ꓐꓯˍ ꓟ ꓕꓲ ꓕꓲ ꓒꓳꓹ ꓗꓪ ꓐꓰ ꓣꓳ ꓮ ꓐ ꓟ ꓬꓲꓼ ꓤ ꓠꓬꓲ ꓤ ꓐꓴ ꓔꓯ ꓢꓷꓸ ꓙ ꓟꓳ ꓙ ꓩꓴ ꓡ ꓥꓳ꓿ ꓞꓳ ꓘꓹ ꓕꓲ ꓘꓹ ꓗꓪ ꓞꓲ ꓮꓽ ꓘꓶꓸ ꓟꓳꓽ ꓡꓰˍ ꓟ ꓞꓳ ꓟꓳꓽ ꓠꓬꓲꓽ ꓫꓵ ꓔꓬ ꓡꓳ꓿ ꓬꓲ ꓠꓬꓲꓽ ꓫꓵ ꓤ ꓠꓴ ꓤ ꓐꓴ ꓠꓬ ꓕꓲ ꓐꓱ ꓠꓬ ꓦꓬꓼ ꓠꓬꓲ ꓖꓴ ꓡꓰ ꓢꓲ ꓕꓲ ꓐꓱ ꓠꓬ ꓦꓲ ꓕꓴ ꓗꓪ ꓕꓴ ꓗꓷ ꓡꓰꓳ꓿ ꓞꓳ ꓟꓳꓽ ꓬꓲ ꓠꓬꓲꓽ ꓫꓵ ꓔꓯ ꓠꓬ ꓮꓽ ꓘꓶꓸ ꓗꓪ ꓛꓲ ꓫꓸ ꓠꓬꓲ ꓤ ꓠꓽ ꓔ ꓟ ꓥ ꓡꓳ꓿ ꓬꓲ ꓠꓬꓲꓽ ꓫꓵ ꓦ ꓡꓱ ꓖꓴ ꓥ ꓟꓲ ꓟꓽ ꓙꓳ꓿ ꓮ ꓟꓬ ꓗꓪ ꓛꓲ ꓠꓻ ꓓꓴ ꓒꓬꓽ ꓓꓴ ꓙꓳˍ ꓡ ꓐꓰ ꓡꓰ ꓬꓲ ꓠꓬꓲꓽ ꓫꓵ ꓦꓬꓼ ꓟ ꓕꓲ ꓡꓳꓸ ꓐꓱ ꓶ ꓟꓶ ꓦ ꓝꓮꓲ ꓥ ꓟꓲ ꓟꓶ ꓞ ꓐꓹ ꓥ ꓟꓲ ꓟꓲ ꓬꓲ ꓢꓯꓼ ꓕꓴ ꓛꓲˍ ꓡꓳ꓿ ꓞꓳ ꓟꓳꓽ ꓬꓲ ꓠꓬꓲꓽ ꓫꓵ ꓠꓬ ꓖꓴ ꓡꓲ ꓬꓰ ꓢꓲ ꓮꓽ ꓘꓶꓸ ꓶˍ ꓟ ꓕꓲ ꓖꓽ ꓗꓪ ꓳ ꓫꓸ ꓟꓲ ꓕꓲ ꓟꓲ ꓬꓰˍ ꓥ꓿ ꓮ ꓟꓬ ꓗꓪ ꓛꓲ ꓶꓻ ꓧꓶˍ ꓡ ꓐꓰ ꓥ ꓟꓲ ꓕꓲ ꓠꓬꓲ ꓡꓰ ꓕꓲ ꓠꓬꓲ ꓟꓽ ꓠꓽ ꓠꓽ ꓳ ꓫꓸ ꓟꓲ ꓔꓯ ꓖꓴ ꓡꓲ ꓬꓰ ꓤ ꓥ꓿ ꓦꓬꓼ ꓠꓬꓲ ꓛꓲ ꓡ ꓠꓬ ꓳ ꓫꓸ ꓥ ꓟꓲ ꓟꓲ ꓡ ꓢꓲ ꓳ ꓫꓸ ꓘꓶꓸ ꓙꓲ ꓥ ꓟꓲ ꓛꓲ ꓡꓳ꓿ ꓬꓲ ꓢꓲ ꓒꓽ ꓠꓬ ꓮꓽ ꓘꓶꓸ ꓗꓪ ꓛꓲ ꓠꓻ ꓓꓴ ꓒꓬꓽ ꓓꓴ ꓗꓷ ꓡ ꓢꓲ ꓠꓬꓲ ꓦ ꓟꓲ ꓬꓰ ꓟꓽ ꓘꓴ꓿ ꓖꓳ ꓕꓯ ꓖꓴ ꓡꓲ ꓔꓳꓹ ꓜꓳꓽ ꓔꓬ ꓟ ꓕꓲ ꓙꓵꓹ ꓗꓪ ꓞꓳ ꓘꓹ ꓗꓪ ꓐꓰ ꓡꓻˍ ꓟ ꓞꓳ ꓡꓱ ꓤ ꓕꓲ ꓣꓳ ꓠꓬ ꓞꓳ ꓟꓳꓽ ꓠꓬꓲꓽ ꓫꓵ ꓔꓯ ꓟꓳꓽ ꓡꓰꓳ꓿ ꓞꓳ ꓟꓳꓽ ꓠꓬꓲꓽ ꓫꓵ ꓠꓬ ꓖꓴ ꓡꓲ ꓐꓯ ꓧꓪ ꓡꓳ꓿ ꓥꓪ ꓥ ꓟꓲ ꓠꓻ ꓠꓲ ꓟꓲꓽ ꓬꓰ ꓟꓽ ꓘꓴ꓿ ꓪꓴꓽ ꓫꓸ ꓟꓲ ꓔꓯ ꓠꓽ ꓠꓴ ꓮꓽ ꓓꓲ ꓮ ꓡꓲ ꓢꓲ ꓬꓰ ꓓꓳ ꓡ ꓢ ꓐꓰ ꓬꓲ ꓠꓬꓲꓽ ꓫꓵ ꓖꓴ ꓡꓲ ꓐꓯ ꓧꓪ ꓟ ꓔꓯ ꓞꓳ ꓡꓱ ꓖꓳ ꓕꓲ ꓣꓳ ꓠꓬ ꓐ ꓙꓽ ꓗꓷ ꓡꓰ ꓪ꓿ ꓖꓳ ꓕꓯ ꓞꓳ ꓡꓱ ꓬꓲ ꓥ ꓟꓲ ꓮꓽ ꓘꓶꓸ ꓗꓪ ꓛꓲ ꓠꓲꓹ ꓟ ꓫꓸ ꓡꓰ ꓢꓲ ꓞꓳ ꓟꓳꓽ ꓬꓲ ꓠꓬꓲꓽ ꓫꓵ ꓔꓯ ꓠꓲꓹ ꓟ ꓫꓸ ꓙ ꓡꓳ꓿ ꓖꓳ ꓗꓸ ꓠꓯꓸ ꓬꓲ ꓠꓬ ꓞꓳ ꓘꓹ ꓠꓯꓸ ꓗꓪ ꓡꓽ ꓡ ꓢꓲ ꓞꓳ ꓘꓹ ꓗꓪ ꓔꓬ ꓟ ꓬꓲ ꓪꓽ ꓟꓯꓼ ꓛꓳ ꓒꓯ ꓞꓳ ꓡꓱ ꓪꓴꓽ ꓮꓽ ꓙꓵ ꓔꓯ ꓘꓴ ꓢꓲ ꓠꓬꓲ ꓞꓳ ꓟꓳꓽ ꓠꓬꓲꓽ ꓫꓵ ꓫꓸ ꓓꓴ ꓟꓬꓽ ꓓꓴ ꓔꓳꓹ ꓜꓳꓽ ꓔꓬ ꓟ ꓔꓯ ꓐꓯ ꓟꓸ ꓖꓴ ꓢꓲ ꓬꓲ ꓪꓽ ꓞꓳ ꓡꓱ ꓕꓲ ꓣꓳ ꓡꓰ ꓕꓲ ꓣꓳ ꓥ ꓟꓲ ꓪꓴꓽ ꓫꓸ ꓘꓶꓸ ꓙ ꓗꓪ ꓖꓬ ꓡꓳ꓿ ꓖꓳ ꓕꓯ ꓞꓳ ꓡꓱ ꓪꓴꓽ ꓮꓽ ꓙꓵ ꓥ ꓟꓲ ꓟꓽ ꓬꓰ ꓙ ꓐꓰ ꓕꓲ ꓘꓶꓽ ꓡꓰ ꓟꓽ ꓐꓯ ꓬꓲ ꓟꓯꓼ ꓛꓳ ꓒꓯ ꓡꓰ ꓖꓪ ꓙꓱˍ ꓟ ꓔꓯ ꓘꓳ ꓣꓴ ꓟꓶ ꓗꓷ ꓢꓲ ꓠꓬꓲ ꓞꓳ ꓟꓳꓽ ꓠꓬꓲꓽ ꓫꓵ ꓦ ꓟꓲ ꓗꓪ ꓪꓴꓽ ꓫꓸ ꓘꓶꓸ ꓙ ꓡꓳ꓿ ꓟꓲꓽ ꓬꓰ ꓙ ꓟ ꓞꓳ ꓡꓱ ꓪꓴꓽ ꓮꓽ ꓙꓵ ꓥ ꓟꓲ ꓪꓴꓽ ꓠꓲꓹ ꓟ ꓟꓽ ꓙꓳ ꓗꓸ ꓗꓸ ꓛꓲ ꓛꓲ ꓡꓰ ꓞꓳ ꓟꓳꓽ ꓠꓬꓲꓽ ꓫꓵ ꓔꓯ ꓬꓰ ꓙ ꓟ ꓔꓯ ꓡꓳꓸ ꓟꓳˍ ꓡꓳ꓿ ꓖꓳ ꓕꓯ ꓞꓳ ꓟꓳꓽ ꓠꓬꓲꓽ ꓫꓵ ꓠꓬ ꓞꓳ ꓡꓱ ꓪꓴꓽ ꓟꓲꓽ ꓬꓰ ꓢꓯꓼ ꓕꓴ ꓙ ꓟ ꓔꓯ ꓛꓳ ꓢꓲ ꓠꓬꓲ ꓮꓽ ꓘꓶꓸ ꓗꓪ ꓛꓲ ꓠꓲꓹ ꓟ ꓢ ꓡꓰꓳ꓿ ꓮꓽ ꓘꓶꓸ ꓗꓪ ꓛꓲ ꓥ ꓟꓲ ꓫꓸ ꓟꓳ ꓪ ꓐꓰ ꓐꓯˍ ꓡꓳ꓿ ꓣꓳ ꓠꓲꓹ ꓠꓴˍ ꓟ ꓮ ꓐꓽ ꓟ ꓬꓲꓼ ꓤ ꓠꓬꓲ ꓤ ꓐꓴ꓾ ꓣꓳ ꓟꓲ ꓠꓯ ꓗꓪ ꓢꓯꓸ ꓔꓬ ꓟ ꓕꓲ ꓙꓵꓹ ꓠꓲ ꓗꓪ ꓣꓳ ꓑꓶꓸ ꓓꓴ ꓠꓲ ꓢꓴ ꓠꓲꓹ ꓟ ꓕꓽ ꓫꓸ ꓡꓰ ꓝꓲ꓿ ꓣꓳ ꓑꓶꓸ ꓓꓴ ꓡꓰ ꓢꓴ ꓠꓲꓹ ꓟ ꓫꓸ ꓡꓰˍ ꓐꓯ ꓥ꓾ ꓬꓲ ꓐꓱ ꓶ ꓥ ꓟꓲ ꓙꓲ ꓖꓴ ꓟꓽ ꓙꓳˍ ꓟ ꓡꓰ ꓐꓰ ꓣꓳ ꓐꓱ ꓶ ꓥ ꓟꓲ ꓮꓽ ꓔꓳ ꓗꓷ ꓡꓰˍ ꓥꓳ꓿ ꓣꓳ ꓑꓶꓸ ꓓꓴ ꓢꓴ ꓗꓹ ꓛꓲ ꓓꓴ ꓠꓲꓹ ꓟ ꓢ ꓓꓴ ꓗꓷ ꓡꓰˍ ꓐꓯ ꓥ꓾ ꓣꓳ ꓥ ꓟꓲ ꓗꓹ ꓛꓲ ꓢꓲ ꓟꓴꓽ ꓗꓪ ꓡꓰ ꓫꓴ ꓥ ꓟꓲ ꓠꓴ ꓪꓽ ꓡ ꓥꓳ꓿ ꓢꓴ ꓫꓸ ꓓ ꓟ ꓔꓯ ꓣꓳ ꓬꓲꓼ ꓙ ꓥ ꓘꓶꓸ ꓗꓪ ꓛꓲ ꓜꓳꓽˍ ꓟ ꓟꓲ ꓥ ꓡꓳ꓿ ꓕꓱ ꓡꓱ ꓫꓵꓽ ꓠꓲꓹ ꓟ ꓣꓳ ꓠꓯꓸꓼ ꓗꓪ ꓮ ꓕꓯ ꓥ ꓟꓲ ꓙꓳˍ ꓠꓹ ꓟ ꓐꓱ ꓶ ꓠꓽ ꓣꓳ ꓞꓳ ꓡꓱꓸ ꓤ ꓐꓴ ꓢꓯꓼ ꓕꓴ ꓠꓽ ꓔ ꓟ ꓥ ꓡꓳ꓿ ꓠ ꓡꓳ ꓘꓳ ꓣꓴ ꓙ ꓢꓴ ꓔꓯ ꓮ ꓘꓶꓻ ꓫꓸ ꓟꓳ ꓪ꓿ ꓮꓽ ꓙꓵ ꓢꓴ ꓧꓪꓹ ꓧꓪ ꓔꓬ꓿